ꓮꓽ ꓙꓵ ꓔꓯ ꓧꓪ ꓧꓪ꓿ ꓠꓬꓲꓸ ꓠꓬꓲ ꓟꓸ ꓓꓳꓽ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓠꓬꓲꓸ ꓠꓬꓲ ꓟꓸ ꓓꓳꓽ ꓐꓴ ꓠꓬ ꓗꓷ-ꓠꓬ ꓗꓴꓷꓼ ꓗꓪ ꓙꓵꓻ ꓠꓲꓹ ꓑꓶꓸ ꓓꓴ ꓙꓽ ꓓꓴ ꓝꓲꓸ ꓢꓴ ꓢ-ꓦꓬ-ꓣꓴ ꓫꓴ ꓐꓯ ꓟꓽ ꓓꓴ꓿ ꓬꓲ ꓢꓯꓼ ꓮꓽ ꓘꓶꓸ ꓪꓽ ꓠꓬꓲˍ ꓟ ꓢꓯꓼ-ꓗꓷ-ꓡꓳ-ꓟꓲ ꓦꓲ ꓕꓳ ꓥꓳꓽ ꓓꓽ ꓟ ꓙꓴꓽ ꓡ ꓓꓴ ꓙꓳˍ ꓟ ꓑꓶꓸ ꓓꓴ ꓲ-ꓓꓲ-ꓬ ꓬꓲꓻ ꓙ ꓘꓶꓽ ꓗꓪ ꓔꓬ ꓢꓴ ꓐꓴ ꓗꓯ-ꓓꓲ-ꓓꓯ ꓡꓳ ꓒꓱ ꓗꓪ ꓚꓴ ꓙꓰ ꓪ ꓟꓽ ꓓꓴ꓿ ꓗ-ꓤ-ꓢꓲ-ꓔꓯ ꓗꓪ ꓢꓲ ꓠꓯ ꓮꓸ ꓔꓳ ꓐꓬ ꓗꓷ ꓢꓲ ꓢꓲ ꓠꓯ ꓟꓬꓱꓽ ꓬꓰ ꓢꓴ 14 ꓣꓳ ꓫꓵꓻ ꓗꓷ ꓐꓯ ꓟꓽ ꓓꓴ ꓐꓴ ꓥ ꓡꓳ꓿ ꓓꓳꓽ ꓫꓵꓽ ꓐꓴ ꓔꓯ ꓚ ꓢꓲ ꓐꓯ ꓟꓴ ꓗꓷ ꓩꓴ ꓡ ꓥꓳ꓿ ꓗꓷ-ꓠꓬ ꓗꓴꓷꓼ ꓗꓪ ꓙꓽ ꓓꓴ ꓝꓲꓸ ꓢꓲ ꓦ ꓡꓱˍ ꓟ ꓑꓶꓸ ꓓꓴ ꓫꓵꓻ ꓢꓴ ꓠꓬ 614 ꓠꓬꓲ ꓮꓽ ꓟꓲ ꓠꓽ ꓠꓬꓲ ꓠꓬꓲ ꓕꓯ ꓢ-ꓦꓬ-ꓣꓴ ꓙꓽ ꓬꓰ ꓟ ꓥ ꓡꓳ꓿ ꓢꓲ ꓠꓯ ꓘꓴꓽ ꓗꓪ ꓫꓵꓻ ꓟꓳ ꓐꓴ ꓔꓯ ꓙꓳ ꓪ ꓙꓳ ꓢꓴ ꓐꓴ ꓡꓰ ꓟꓲ ꓠꓬꓲ ꓗꓸ ꓕꓯ ꓮ ꓟꓶ ꓟ ꓡꓰ ꓟꓳꓻ ꓗꓷ ꓟ ꓥ ꓡꓳ꓿ ꓫꓵꓻ ꓢꓴ ꓐꓴ ꓠꓬ ꓙꓲˍ ꓟ ꓟꓵꓽ ꓗꓳ ꓓꓴ ꓓꓴ ꓘꓴ ꓜꓲ ꓞꓳ Good News International Church ꓜꓴꓻ ꓢꓴ ꓐꓴ ꓥ ꓡꓳ ꓐꓰ ꓢꓷ ꓪ ꓡꓳ꓿ ꓬꓲ ꓪꓽ ꓠꓬ ꓬꓲ ꓪꓽ ꓞꓲ ꓛꓬ ꓐꓰ ꓬꓲ ꓪꓽ ꓤ ꓠꓱ ꓮꓽ ꓙꓵ ꓙꓽ ꓓꓴ ꓝꓲꓸ ꓢꓲ ꓫꓵꓻ ꓟ ꓗꓪ ꓐꓰ ꓟꓲ ꓠꓯꓸ ꓟꓽ ꓐꓬ ꓡꓰ ꓢꓰꓽ ꓕꓯ ꓡꓰ ꓟꓴꓽ ꓗꓪ ꓗꓷ ꓗꓪ ꓞꓲ ꓬꓰ ꓑꓲ ꓬꓰ ꓐ ꓡ ꓡꓳ ꓐꓰ ꓘꓴ ꓜꓲ ꓞꓳ ꓖꓳ ꓟ ꓗꓪ ꓧꓳꓽ ꓪꓴꓸ ꓟꓴ ꓢꓴ ꓑꓳ-ꓟꓯ-ꓠꓲ-ꓤꓲ ꓡꓰ ꓐꓯ ꓡꓳ ꓐꓰ ꓢꓲ ꓪ ꓡꓳ꓿ ꓗꓷ-ꓠꓬ ꓗꓴꓷꓼ ꓑꓶ ꓓꓳ ꓖꓴ ꓟꓶ ꓫꓬꓼ ꓗ ꓦꓳ ꓡ ꓢꓲ ꓠꓯ ꓗꓪ ꓡ ꓞꓳ ꓮꓽ ꓟꓬꓹ ꓔꓵꓸ ꓔ ꓟ ꓔꓯ ꓟꓲ ꓠꓬꓲ ꓗꓸ ꓕꓯ ꓫꓵꓻ ꓟꓳ 19 ꓟꓳ ꓔꓯ ꓝꓮꓲ ꓧꓪ ꓟꓶ ꓡꓰ ꓟ ꓑꓶꓸ ꓓꓴ ꓫꓵꓻ ꓢꓴ ꓮꓽ ꓙꓵ ꓠꓬ 300 ꓢ ꓣꓳ ꓙꓳ ꓡ ꓗꓷ ꓟ ꓥ ꓡꓳ꓿ ꓝꓮꓲ 600 ꓣꓳ ꓟꓽ ꓞꓲ ꓔꓯ ꓠꓬ ꓧꓪ ꓟꓽ ꓟꓳꓻ ꓡꓰ ꓢꓰꓽ ꓐꓰ ꓖꓳ ꓗꓪ ꓟ ꓙꓴꓽ ꓪ ꓙꓳ ꓢꓴ ꓕꓲ ꓣꓳ ꓡꓰ ꓐꓯ ꓡꓳ꓿ ꓕꓲ ꓐꓱ ꓔꓯ ꓚꓬꓴ ꓙ ꓐ ꓡ ꓗꓷ ꓥ ꓟꓲ ꓬꓲ ꓪꓽ ꓗꓪ ꓟ 65 ꓣꓳ ꓠꓬ 606 ꓠꓬꓲ ꓗꓪ ꓐꓰ 10 ꓠꓬꓲ ꓘꓴꓽ ꓗꓪ ꓬꓲꓻ ꓙ ꓔꓶꓸ ꓗꓪ ꓔꓬ ꓕꓯ ꓙꓽ ꓓꓴ ꓟꓽ ꓙꓽ ꓙꓽ ꓔꓬ ꓡꓳ ꓐꓰ ꓢꓷ ꓪ ꓡꓳ꓿ ꓮ-ꓣꓷ-ꓐꓲ-ꓬ ꓠꓯꓸ ꓬꓲ ꓐꓶ ꓓꓴ ꓖꓴ ꓟꓶ ꓔꓯ ꓗꓳꓸ ꓢꓲ ꓬꓲ ꓢꓯꓼ ꓮꓽ ꓘꓶꓸ ꓪꓽ ꓠꓬꓲˍ ꓟ ꓢꓯꓼ-ꓗꓷ-ꓡꓳ-ꓟꓲ ꓦꓲ ꓕꓳ ꓥꓳꓽ ꓓꓽ ꓟ ꓕꓲ ꓟ ꓙꓱꓼ ꓡ ꓓꓴ ꓙꓳˍ ꓟ ꓑꓶꓸ ꓓꓴ ꓗꓯꓟ-ꓓ-ꓡ ꓬꓲꓻ ꓙ ꓘꓶꓽ ꓡꓳ ꓒꓱ ꓗꓪ ꓟ ꓑ ꓫꓬꓼ ꓐꓴ ꓠꓬ 613 ꓠꓬꓲ 2023 ꓘꓳꓼ ꓕꓯ ꓗꓯ-ꓓꓲ-ꓓꓯ ꓡꓳ ꓒꓱ ꓗꓪ ꓚꓱꓹ ꓙꓰ ꓔꓬ ꓪ ꓡꓳ ꓐꓰ ꓢꓷ ꓪ ꓡꓳ꓿ ꓢꓯꓼ-ꓗꓷ-ꓡꓳ-ꓟꓲ ꓦꓲ ꓕꓳ ꓥꓳꓽ ꓑꓮꓲ ꓑ ꓙꓳˍ ꓠꓬ ꓫꓵꓽ ꓫꓵꓸ ꓕꓲ ꓟ ꓗꓪ ꓟꓲ ꓦꓲ ꓙꓴꓽ ꓢꓯꓼ ꓡꓳ ꓔ 90 ꓕꓶꓸ ꓗꓪ ꓐꓰ 105 ꓕꓶꓸ ꓟꓽ ꓞꓲ ꓢꓯꓼ ꓪꓽ ꓠꓬꓲ ꓢꓲ ꓬꓲꓻ ꓙ ꓬꓲ ꓒ ꓠꓬ 300 ꓑꓰ ꓗꓪ ꓞꓲ ꓟꓳꓻ ꓓꓰ ꓡ ꓥꓳ ꓐꓰ ꓑ-ꓗꓲ-ꓢꓲ-ꓔꓯ ꓟꓵꓽ ꓘꓳꓼ ꓟꓬꓱꓽ ꓣꓱ ꓜꓴ ꓗꓪ ꓐꓰ ꓐꓯ ꓑꓶ ꓔ ꓡꓳ꓿ ꓟꓲ ꓦꓲ ꓕꓳ ꓥꓳꓽ ꓗꓳꓹ ꓟ ꓠꓬ ꓑ-ꓗꓲ-ꓢ-ꓔꓯ ꓗ-ꓣ-ꓛꓲ ꓡꓳ ꓒꓱ ꓐꓰ ꓟꓵꓽ ꓫꓸ ꓗ ꓥ ꓟ ꓲ-ꓓꓲ-ꓬ ꓗꓴꓷꓼ ꓖꓴ-ꓙ-ꓣꓯ ꓬꓲꓻ ꓙ ꓘꓶꓽ ꓟꓵꓽ ꓘꓴꓽ ꓠꓯꓸ ꓗꓪ ꓠꓽ ꓡꓰ ꓠꓬꓲ ꓟꓳꓼ ꓡꓳ ꓙꓵꓹ ꓞꓲ ꓕꓲ ꓟꓲꓽ ꓦꓲ ꓙꓳꓼ ꓡ ꓗꓴˍ ꓡꓳ ꓐꓰ ꓟꓵꓽ ꓘꓳꓼ ꓡꓳꓹ ꓬꓰ ꓕꓯ ꓢꓷꓸ ꓔ ꓟ ꓔꓯ ꓡꓳꓸ ꓢꓲ UN ꓥ ꓟꓲ ꓐꓯ ꓑꓶ ꓔ ꓡꓳ꓿ ꓞꓳ ꓤ 55,000 ꓣꓳ ꓞꓳ ꓦꓲ 9,070 ꓠꓬ ꓟꓲꓽ ꓦꓲ ꓕꓳ ꓥꓳꓽ ꓙꓱꓽ ꓟꓶˍ ꓟ ꓐꓰ ꓬꓲꓻ ꓙ ꓘꓶꓽ ꓟꓵꓽ ꓗꓪˍ ꓟꓲ ꓟꓲꓽ ꓦꓲ ꓙꓱꓽ ꓡ ꓟ ꓑꓶꓸ ꓓꓴ ꓮꓽ ꓘꓶꓸ ꓙꓳꓻ ꓠꓯꓹ ꓟ ꓫꓵꓽ ꓪꓴꓽ ꓔꓳꓹ ꓙꓳꓽ ꓡ ꓥꓳ ꓐꓰ UN ꓡꓰ ꓙꓳꓽ ꓗ ꓖꓶ ꓔ ꓡꓳ ꓐꓰ ꓢꓷ ꓪ ꓡꓳ꓿ ꓗ-ꓤ-ꓢ-ꓔꓯ ꓗꓴꓷꓼ ꓐꓶ ꓓꓴ ꓕꓲ ꓛꓳꓽ ꓗꓪ ꓟ ꓮꓽ ꓐꓯ ꓟꓬꓱꓽ ꓢꓲ ꓠꓯ ꓮꓸ ꓔꓳꓸ ꓐꓬ ꓗꓷ ꓟ ꓑꓶꓸ ꓓꓴ ꓫꓵꓻ ꓗꓷ ꓟ ꓢꓲ ꓠꓯ ꓟꓬꓱꓽ ꓬꓰ ꓢꓴ 14 ꓣꓳ ꓐꓱ ꓶ ꓮꓽ ꓘꓶꓸ ꓠꓲꓹ ꓟ ꓫꓸ ꓟ ꓦꓲ ꓔꓶ ꓙꓳ ꓗꓷ ꓢꓲ ꓗ-ꓤ-ꓢ-ꓔꓯ ꓕꓲ ꓗꓴꓷꓼ ꓡꓱꓸ ꓗꓪ 612 ꓠꓬꓲ ꓕꓯ ꓗꓴꓷꓼ ꓔꓶꓸ ꓞꓹ ꓔꓯ ꓬꓲꓻ ꓘꓴ ꓕꓲ ꓐꓶꓽ ꓞꓲ ꓗꓪ ꓬꓯꓼ ꓢꓲ ꓔꓶꓸ ꓔ ꓡꓳ꓿ ꓮꓸ ꓔꓳꓸ ꓐꓬ ꓔꓬ ꓟ ꓢꓲ ꓠꓯ 43000 ꓦꓯꓼ ꓔ ꓔꓯ ꓮꓸ ꓔꓳꓸ ꓢꓰꓽ ꓐ ꓡ ꓠꓹ ꓟ ꓐꓱ ꓶ ꓮꓸ ꓔꓳꓸ ꓢꓰꓽ ꓢꓴ ꓐꓴ ꓠꓬ ꓮꓽ ꓘꓶꓸ ꓢꓯꓼ ꓕꓴ ꓔꓬ ꓡꓳ ꓐꓰ ꓙꓳ ꓪ ꓙꓳ ꓢꓴ ꓐꓴ ꓡꓰ ꓐꓯ ꓑꓶ ꓔ ꓡꓳ꓿ ꓗꓴꓸ ꓗꓷ ꓟ ꓕꓲ ꓠꓽ ꓠꓽ ꓡꓰ ꓠꓬꓲ ꓕꓯ ꓢꓲ ꓠꓯ ꓗꓪ ꓟꓬꓱꓽ ꓬꓰ ꓢꓴ ꓐꓴ ꓫꓵꓻ ꓗꓷ ꓟ ꓓꓳꓽ ꓔꓯ ꓑ ꓙꓽ ꓗꓷ ꓢꓲ ꓬꓲ ꓪꓽ ꓫꓵꓻ ꓟꓳ ꓔꓯ ꓠꓬ ꓠꓽ ꓞꓳ ꓠꓬꓲ ꓕꓯ ꓧꓪ ꓟꓶ ꓡꓰ ꓗꓳ ꓐꓰ ꓙꓳ ꓪ ꓙꓳ ꓢꓴ ꓐꓴ ꓡꓰ ꓐꓯ ꓔ ꓡꓳ꓿ ꓮꓸ ꓔꓳꓸ ꓔꓯ ꓮꓽ ꓙꓵ ꓢꓰꓽ ꓐ ꓡ ꓠꓹ ꓟ ꓠꓬ ꓬꓲ ꓠꓬꓲ ꓮꓸ ꓔꓲꓸ ꓤ ꓟꓶ ꓫꓵꓻ ꓡꓰˍ ꓥꓳ ꓐꓰ ꓢꓲ ꓒꓽ ꓬꓲ ꓫꓵꓽ ꓥ ꓟ ꓢꓯꓼ-ꓣꓯ ꓫꓬ-ꓣꓲ-ꓘ-ꓠꓳꓸ ꓡꓰ ꓐꓯ ꓑꓶ ꓔ ꓡꓳ ꓐꓰ ꓔꓯ ꓖ ꓣꓲ ꓓꓳꓽ ꓪꓯꓼ ꓢꓯꓼ ꓗꓪ ꓐꓰ ꓢꓷ ꓪ ꓡꓳ ꓐꓰ DVB ꓓꓳꓽ ꓗꓪ ꓐꓯ ꓔ ꓡꓳ꓿ ꓠꓸ ꓡꓳꓸ ꓢꓯꓼ ꓖꓶ ꓔꓬ ꓢꓴ ꓮꓽ ꓙꓵ ꓕꓯ ꓮꓽ ꓘꓶꓸ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿